ᒪᕐᕉᖅᑲᐅᙱᓐᓇᕕᓯ, ᑭᐱᙳᐃᔭᑲᐃᓐᓇᕐᔪᓚᐅᕐᓂᐊᕐᒥᒐᑦᑕ. ᐅᕙᖓ ᐅᓕᐱᑲ, ᐅᓐᓄᒃ ᑭᐱᙳᐃᔭᐅᑎᒃᑯᑦ ᐅᓂᒃᑳᖅᑑᒃ ᒪᕐᕉᒃ ᐃᓅᒃ, ᑕᐃᓐᓇᓗ ᕿᓚᕝᕙᖅ ᐊᑕᒍᔪᒃ ᑰᒃᑯᑦ ᓴᕐᕙᐅᓪᓗᓂ ᑕᐅᑐᖅᑰᔨᓚᐅᖅᓯᒪᓂᕕᓂᕐᒥᓂᒃ ᐃᒻᒥᓂᒃ, ᐊᒻᒪᓗ ᐃᖃᓗᒃ ᓯᕿᓂᖅ ᓯᓐᓇᒃᑑᒪᓂᕕᓂᕐᒥᓂᒃ ᐅᓂᒃᑳᖅᑎᓪᓗᒍ. ᓯᕗᓪᓕᕐᒥᒃ ᐅᓂᒃᑳᖅᑑᒃ ᐱᒋᐊᖏᓐᓂᖏᓐᓂᒃ ᓱᕈᓰᑦ ᑯᕌᓕᕆᐅᖅᓴᔪᑦ ᕿᓗᐊᖅᑖᖅᑎᑕᐅᓂᕆᓚᐅᖅᑕᖏᓐᓂᒃ ᑕᐅᑐᖅᑳᑲᐃᓐᓇᖅᑕ. ᑖᒃᑯᐊ ᑯᕌᓕᖅᐸᒃᑐᑦ ᐱᒋᐊᖏᓐᓂᕐᒥᖕᓂ ᐃᖃᐃᓕᓴᖅᑳᖏᓐᓇᓲᖑᖕᒪᑕ ᐊᒻᒪᓗ ᓱᕈᓰᓪᓕ ᓈᑦᓰᖑᔭᓛᕐᓂᐊᑕᒫᑦ ᓯᕙᑖᕐᕕᑕᒫᓂᓛᒃ ᐃᓕᓐᓂᐊᖅᑎᑕᐅᕋᑦᑕᓲᖑᖕᒪᑕ ᑕᒫᓂ ᐃᖃᓗᖕᓂ. ᑕᒪᓐᓇ ᑯᕌᓕᕐᓂᖅ ᐊᑐᕈᑎᖃᓪᓚᕆᖕᒪᑦ ᑎᒥᒧᑦ ᐃᓱᒪᒧᓪᓗ ᑕᒪᒃᑮᖕᓄᑦ ᓱᕈᓯᕐᒧᑦ ᐃᓐᓇᕐᒧᓪᓗ ᐊᑐᕐᓇᖅᑑᔪᖅ. ᓲᕐᓗ ᑲᑉᐱᐊᓈᕿᔪᓄᑦ ᐱᒋᐊᖅᑕᐅᓇᓱᓕᕐᓂᕈᓂ ᐃᒻᒥᓂᒃ ᓴᐳᑎᔪᓐᓇᖅᓯᓕᒪᖁᓪᓗᓂ ᖃᓄᓕᒫᖅ ᐃᖃᐃᓕᓴᕈᑕᐅᓲᖅ. ᐱᒋᐊᖅᐸᓪᓕᐊᓕᕐᓗᓂ ᓴᖕᓂᕐᔪᐊᕐᓇᖅᑑᒐᓗᐊᖅ ᑭᓯᐊᓂ ᐱᓕᒻᒪᒡᓗᒍ ᓄᖅᑲᐅᑎᖏᓪᓗᒍ ᐊᑲᐅᓯᕙᓪᓕᐊᖔᕐᓇᖅᑐᖅ ᑎᒥᒧᑦ ᐃᓱᒪᒧᓪᓘᓐᓃᑦ. ᐃᓕᑦᓴᐅᑎᒋᔪᒪᓐᓇᖅᑑᒐᓗᐊᖅ ᑭᓯᐊᓂ ᒪᓕᒋᐊᓕᓕᒫᑦ ᒪᓕᒡᓗᒋᑦ ᐃᓕᑦᑎᐊᕐᓇᕐᒪᑦ, ᑕᐃᒫᕈᓗᑐᐃᓐᓇᖅ ᐱᔭᒃᓴᐅᙱᒻᒥᖕᒪᑦ, ᓯᒡᒐᓕᐊᖅᑐᖃᑦᑕᙱᓪᓗᓂᓗ ᐃᓕᓴᕐᓗᒍ ᐊᑲᐅᒻᒪᕆᖕᒥᔪᖅ ᐃᖃᐃᓕᓴᕐᓂᕐᒧᑦ. ᑕᐃᒪᓗ ᒫᓃᓯᒫᒃ ᐃᖃᓗᖕᒥᐅᖑᔪᖅ ᕿᓗᐊᖅᑖᖅᓯᒪᔪᖅ ᓴᐃᐲᖅᓱᕐᓗᓂ. ᒫᓐᓇ ᕿᕐᓂᖅᑐᒥᒃ ᕿᓗᐊᖃᓕᕐᓂᕐᒥᓄᑦ ᐃᓕᓴᐃᔪᓐᓇᓕᖅᓯᒪᔪᖅ ᓱᕈᓯᕐᓂᒃ. ᖃᐅᔨᓴᖅᑕᐃᑦᑎᐊᖃᑦᑕᓲᖑᖕᒥᖕᒪᑕ ᑐᓂᔭᐅᓂᐊᓕᕌᖓᒥᒃ ᐃᓄᑑᑎᑕᐅᓪᓗᑎᒃ ᖃᐅᔨᓴᖅᑕᐅᓲᑦ ᑎᒥᖏᑕ ᐊᐅᓚᓂᖏᑦ. ᑖᒃᑯᐊᓕ ᓱᕈᓰᑦ ᓇᖕᒥᓂᖅ ᒫᓃᓯᐅᑉ ᐃᓕᓴᖅᐸᙱᑕᕋᓗᐊᖏᑦ ᐱᕕᒡᔪᐊᓕᖅᑎᓪᓗᒋᓪᓕ ᖃᐅᔨᓴᓚᐅᕐᒪᒋᑦ ᖃᓄᑎᒋ ᑎᒥᖏᑦ ᐊᐅᓚᔪᓐᓇᓕᕐᒪᖔᖏᓐᓂᒃ. ᖁᓗᐊᖅᑖᖅᑎᑕᐅᓕᓚᐅᕐᒥᖕᒪᑕᓕ ᑖᒃᑯᐊ ᐊᕐᕌᒍᓕᒫᒧᑦ ᐃᓕᓐᓂᐊᖅᑕᕕᓂᕐᒥᓂᒃ cradle-ᓂᕐᒧᑦ. ᐅᐸᖃᑦᑕᐃᓐᓇᑦᑎᐊᖅᐸᒃᑯᑎᓪᓗ ᐊᕐᕌᒍᓕᒫᕐᓇᙱᑦᑑᒐᓗᐊᖅ. ᑖᒃᑯᐊᓕ ᐱᔪᓐᓇᓕᕐᓂᖏᑦ ᒪᓕᒃᑕᐅᓪᓗᑎᒃ ᖁᖅᓱᖅᑐᓂᒃ ᕿᓗᐊᖅᑖᖅᑎᑕᐅᓚᐅᖅᑐᑦ ᓯᕗᓪᓕᖅᐹᒥᒃ. ᐱᔪᓐᓇᓕᕐᓂᕐᒧᑦ ᑐᓂᔭᐅᓚᐅᕐᒪᑕ ᐃᓚᖏᓪᓗ ᐸᐃᑉᐹᒥᒃ ᑐᓂᔭᐅᓚᐅᕐᒥᔪᑦ ᐱᔪᓐᓇᓕᕐᓂᖏᑦᑕᐅᖅ ᒪᓕᖅᑕᐅᓪᓗᑎᒃ. ᑖᒃᑯᐊᓕ ᕿᓗᐊᖅᑖᓚᐅᖅᑐᑦ ᐱᖓᓲᔪᑦ ᑕᑯᒃᓴᐅᔪᑦ, ᐋᑕᒥ ᕿᓗᖅᑭᓵᖅ, Brian Pierce, Linda Mark. ᑕᑯᕋᓐᓂᓪᓚᕆᓚᐅᑲᖕᒥᔪᑦ ᓱᕈᓯᑯᓘᒐᓗᐊᑦ ᐃᓕᑦᑎᑦᑎᐊᒃᑲᐅᖕᒪᑕᓕ. ᑖᓐᓇᓕ ᐃᖃᓗᒃ ᓯᕿᓂᐅᑉ ᐅᓂᒃᑳᖓ ᐱᔭᕇᓚᐅᖅᓯᒪᙱᒻᒪᑦ ᓯᓐᓇᒃᑑᕙᓂᒥᓂᕐᒥᓂᒃ ᒫᓐᓇ ᐅᓂᒃᑳᕐᓂᐊᖅᑐᖅ ᓂᕕᐊᖅᓯᐊᖑᓪᓗᓂ ᓯᓐᓇᒃᑑᖅᑲᓚᐅᖅᓯᒪᓐᓂᕐᒪᑦ. ᐅᓂᒃᑳᕐᓂᐊᕐᒪᑦ ᑐᓴᕋᓐᓈᓚᐅᕐᒥᓚᕗᑦ ᑕᑯᒃᓴᐅᓗᓂ. ᑕᐃᒪᓕᑦᑕᐅᖅ ᑕᐃᑦᓱᒪ ᐅᓂᒃᑳᕆᖅᑲᐅᔭᒪ ᐅᐸᒐᓱᐊᖅᑲᐅᔭᑦᑕ ᓄᓇᓖᑦ. ᑖᕙᓂ ᐅᖓᑎᒋᐊᒃᑲᓐᓂᖔᕆᒻᒥᔭᖓᓂ ᓱᓕ ᒥᑦᓯᑎᓂᒃ ᑕᐃᑦᓱᒪ ᑭᖓᐃ. ᐃᑭᕋᓴᒻᒥᓕ ᑕᐃᔭᐅᓲᖅ. ᑕᐃᑲᓂ ᐅᑭᐊᓪᓕᖃᑕᐅᖃᑦᑕᓚᐅᖅᓯᒪᒻᒥᒐᑦᑕ ᐊᑖᑕᒐᑦᑕᐅᖅ ᐊᓯᕙᖅᑎᐅᖃᑕᐅᑎᓪᓗᒍ ᑕᐃᒃᑯᓄᖓ. ᐊᓈᓇᒐ ᐆᑦᓯ ᓂᕿᓕᐅᕈᓘᔭᖅᑎᕆᔭᐅᑎᓪᓗᒍ ᑕᖁᐊᑦᓴᓂᒃ. ᐊᒫᖅᑕᐅᖃᑦᑕᖅᑐᕈᓘᓪᓗᖓᓕ, ᐅᑎᒧᖓᐃ ᐅᓂᒃᑳᑐᖅᑐᓛᓕ. ᐊᒫᖅᑕᐅᖃᑦᑕᖅᑐᕈᓘᓪᓗᖓᓕ ᓯᓐᓇᑦᑑᒪᒋᐅᖅᑐᒥᓂᒃ, ᓯᓐᓇᑦᑑᒪᒋᐅᓚᐅᖅᓯᒪᒐᒪᓕ. ᓯᓐᓇᑦᑑᒪᑦᑕᓚᐅᖅᓯᒪᒐᒪ. ᑲᔾᔮᓇᖅᑐᐹᓘᔮᖅᑐᖅ ᑕᐃᓐᓇ ᐊᕙᓂ ᐹᓂᔅᑐᖅ, ᑲᔾᔮᓇᖅᑐᐹᓘᔮᖅᑐᖅ, ᑐᑦᓯᐊᕐᕙᓗᔾᔫᔮᖅᑐᒥᓪᓗ ᓂᐱᖃᖅᑐᕐᔫᔮᑦᑕᕋᓗᐊᖅ ᓈᓚᐅᑎᑕᖃᔾᔭᙱᓚᒍᓪᓕ ᑕᕝᕙ. ᑐᑦᓯᐊᕐᕙᓗᔾᔫᔮᖅᑐᒥᓪᓗ ᑐᓵᔪᕐᔫᔮᑦᑕᕋᓗᐊᖅ ᓯᓐᓇᑦᑑᒪᔪᕐᔫᔮᓕᖅᑐᖓ ᑕᐃᓐᓇ ᐃᒃᑯᐊ ᖃᑯᖅᑕᓂ ᐊᓐᓄᕌᓕᐊᐲᑦ ᒪᕐᕉᒃ ᐊᐃᑉᐸᖓ, ᓰᖅᑯᖓᓪᓗᓂ ᐃᓪᓗᐊᓂ, ᓇᖏᒐᓚᑦᓱᓂ ᐃᓪᓗᐊᓂ, ᓰᖅᑯᖓᓪᓗᓂ ᐊᐃᑉᐹ ᓇᖏᖅᓱᓂ. ᑕᐃᒃᑯᐊ ᐅᕙᑦᑎᓄᑦ ᐃᓯᖅᑎᓪᓗᒋᑦ ᑖᑦᓱᒪ ᓇᔪᖅᑕᑦᑕ ᓯᓂᕝᕕᒋᔭᑦᑕ ᐃᓗᐊ ᖃᐅᒻᒪᖅᑐᐊᐱᐅᑎᓪᓗᒍ ᐃᖅᑯᒪᖅᑐᕐᔫᔮᓕᖅᓱᖓᓗ, ᓂᐱᒥᒃ ᑐᓵᓪᓗᖓ. ᐱᓯᕐᒥᒃ ᐃᙱᖅᑑᒃ ᐃᒫᒃ ᑲᔾᔮᓇᖅᑐᐹᓗᒻᒥᖓ ᓯᓐᓇᑦᑑᒪᔪᕐᔫᔮᑦᑕᕋᓗᐊᓗ ᐊᒻᒪᓗ ᐃᖅᑯᒪᔪᕐᔫᔮᑦᑕᕋᓗᐊᖅ ᑕᑯᓐᓈᒐᖃᖅᑑᔮᓚᐅᖅᓯᒪᒐᒪ. ᓯᓐᓇᑦᑑᒪᔪᕆᓚᐅᖅᓯᒪᒐᓗᐊᖅᑐᖓᓕ. ᓯᓐᓇᑦᑑᒪᔪᕐᔫᔮᓚᐅᖅᓯᒪᒐᓗᐊᖅᑐᖓ ᑭᓯᐊᓂ ᐊᓂᓯᒻᒪᑎᒃ ᑖᓐᓇ ᓇᔪᖅᑕᕗᑦ ᓯᓂᕝᕕᒋᔭᕗᑦ ᑖᖅᓯᔪᐊᓘᑦᑕᓚᐅᖅᓯᒪᒻᒪᑦ ᐊᓈᓇᒐ ᐊᐅᓚᔾᔭᒻᒪᑦ ᐊᓈᓇᓂᒃ ᑲᙳᓱᑦᑐᕕᓂᕐᔫᔮᖅᓱᓂᑎᒃ ᐊᓂᓚᐅᖅᓯᒪᒻᒪᑦ, ᐃᓛ ᐊᓂᔪᕐᔫᔮᕋᑎᓪᓗ ᓂᐸᓚᐅᖅᓯᒪᒻᒪᑎᒃ. ᑕᐃᒪᓕ ᑕᐃᑲᓃᑦᑕᕋᑦᑕ ᑕᐃᒃᑯᐊ ᐅᕙᑦᓯᐊᕈᓕᖅᑎᓪᓗᒍ, ᔭᒐᑦᓯᒪᑦᓯᐊᖅᑐᖃᐅᓕᖅᑎᓪᓗᒋᑦ ᓯᓐᓇᑦᑑᒪᓕᓚᐅᖅᓯᒪᒻᒥᒐᒪ. ᑕᐃᒃᑯᐊ ᐃᙱᖅᑎᓪᓗᒋᑦ. ᐃᙱᖅᑎᓪᓗᒋᑦ ᐱᓯᕐᒥᒃ ᓱᖅᑯᐃᒋᔭᐹᓗᒐ. ᖃᓄᖅ? ᐆᒻᒪᑎᒐ ᕿᑦᓴᓕᖅᐳᖅ ᐅᓪᓗᖃᐃᔪᖅ ᐃᖅᑲᕋᒃᑯ ᐃᒪᐃᓕᐅᖅᑐᒥᒃ ᐃᙱᖅᑐᐊᐱᒃ. ᑎᑎᕋᖅᓯᒪᕙ? ᐱᓯᖅ ᐊᓪᓚᓃᑦᑐᖅ. ᐊᓪᓚᓃᑦᑐᖅ. ᐱᓯᖅ. ᑕᐃᒪᐃᓕᐅᖅᑐᒥᒃ. ᖃᓄᖅ ᕿᒥᕐᕋᖅᐸ? ᐃᓄᑑᓗᖓᐃᙱᓚᖓᕙᕋ. ᐊᑏᙳᐊᓚᐅᐱᓪᓛᖅᑐᒍ. ᐅᕙᑦᓯᐊᕈᐊᐃ ᕿᒥᕆᒋᐊᙵᖅᐸᔪᔭᖓᓂ ᐃᙱᑲᐃᓐᓇᕐᓚᒍ ᒫᓐᓇᓕ ᐊᔾᔨᒌᙱᑕᖓᓂ ᕿᒥᖃᓕᕐᒥᒻᒪᑦ. ᒫᓂ, ᒫᓐᓇᐅᓕᖅᑐᖅ ᐊᔾᔨᒌᙱᑕᖏᓐᓂᒃ ᐃᓚᖏᑦ ᕿᒥᖃᐅᓕᕐᖓᑕ. ᕿᒥᕆᒋᐊᙵᓚᐅᖅᓯᒪᔭᖓᓂᒃ, ᑕᐃᒪ ᑐᓵᓚᐅᖅᓯᒪᔭᓐᓂᒃ ᐃᙱᓚᖓᔭᕋ. ᐆᒻᒪᑎᒐ ᕿᒃᓴᓕᖅᐳᖅ ᐅᓪᓗᖃᐃᔪᖅ ᐃᖅᑲᕋᒃᑯ. ᐃᒪᐃᓕᐅᖅᑐᖅ. ᕿᒥᕆᒋᐊᙵᖅᐸᔪᒐᓗᐊᕐᖓᐅᓕ ᑖᓐᓇ ᑕᐃᑦᓱᒪ. ᑐᓴᕐᓇᖅᑐᑯᓗᒃ. ᑕᐃᒪᐃᓕᐅᖅᑐᖅ. ᓂᐸᓯᑦᑕᖅᓱᑎᓪᓗ ᐊᓈᓇᒐ ᐊᐅᓚᔾᔭᒻᒪᑦ. ᐊᐃᑉᐸᑐᐊᕆᒐᒃᑯ ᑕᒡᒑᓯ ᐊᑖᑕᒐᓕ ᑕᐃᒪ ᓅᓯᒪᒻᒪᑦ. ᓅᓯᒪᔾᔨᑐᐃᓐᓇᐅᕙᔪᒻᒪᓪᓕ, ᐃᒫ ᓂᕿᑦᓴᖅᓯᐅᕋᒥ ᐅᕙᑦᑎᓐᓂᒃ. ᑕᐃᒃᑯᐊ ᓂᐸᓯᔪᑯᓘᔮᑦᑕᓚᐅᖅᓯᒪᒻᒪᑦ. ᑕᐃᒪᓂ ᑐᑦᓯᐊᕆᐊᖅᑐᓄᑦ ᒪᓕᓲᖑᓕᖅᓱᖓ ᐃᙱᖅᑕᐅᖃᑦᑕᓕᕐᒪᑕ ᓕᕋᐃᒻᒪᑦ ᒫᓐᓇᒧᑦ ᑎᑭᑦᓱᒍ ᐃᙱᖅᑕᐅᓲᖑᒻᒪᑦ ᖃᖓᑐᐃᓐᓇᒃᑯᑦ. ᑕᐃᒃᑯᐊ ᑭᓯᐊᓂ ᐃᖅᑲᑕᕐᓗᒋᑦ. ᐃᖅᑲᖅᓱᒋᑦ ᑭᓯᐊᓂ ᑕᐃᒃᑯᐊ. ᑕᐃᒪ ᐱᓯᕐᒥ ᐃᙱᖅᑐᐊᐱᒻᒪᕆᒃ ᓱᖅᑯᐃᖃᓪᓚᕆᑦᓱᒋᑦ. ᓱᓇᐅᕝᕙᓕ ᑕᐃᑦᓱᒪᓂ ᐊᓪᓚᓐᓂ ᐊᓈᓇᒪ ᐊᔪᕆᖅᓲᑎᓗᐊᖃᑦᑕᕐᓂᕐᖔᖓ ᐱᔭᑦᓴᑑᒻᒪᑕᓕ, ᒥᖅᓱᙱᕈᓗᑐᐊᕋᐃᒐᒥ, ᓱᓇ ᐊᓐᓄᕌᓕᐅᙱᕈᓗᑐᐊᕋᐃᒐᒥ, ᐊᓐᓄᕌᑦᓴᑎᓐᓂᖏᓛ ᓴᓇᙱᕈᓗᑐᐊᕋᐃᒐᒥ, ᒪᕐᕉᐃᓐᓇᐅᒐᓐᓄᒃ ᐊᓪᓚᓐᓄᑦ ᑭᓯᐊᓂ ᓵᙵᑎᑉᐸᓚᐅᖅᓯᒪᒐᓗᐊᕐᒫᖓ. ᑕᒡᒐᓕ ᑕᐃᒪ ᐊᓪᓚᓐᓂᒃ ᐊᑦᓱᐊᓗᒃ ᑲᒪᕙᓚᐅᖅᑐᖓ ᑕᐃᑦᓱᒪᓂ ᒥᑭᔪᐊᐱᐅᓪᓗᖓ. ᒫᓐᓇ ᖃᓄᖅ ᐃᓐᓇᐅᓕᕋᓗᐊᕋᒪ ᑕᒪᓐᓇ ᑐᓄᓯᒪᙱᑕᕋᓗᐊᕋ. ᐅᐃᒪᔮᕐᓂᓴᕐᔪᔮᖔᓕᕋᒪ ᒫᓐᓇ. ᑲᒪᒋᓐᓇᙱᓐᓂᖅᓴᕋ. ᐅᐱᓐᓇᕋᓂ ᓇᓪᓕᐊ ᐱᓯᕐᓘᓐᓃᑦ, ᐊᓪᓚᓃᑦᑐᕐᓘᓐᓃᑦ ᐅᖃᓕᒫᖅᑕᐅᓕᕋᐃᒻᒪᑦ. ᑕᐃᖃᒪᓃᑦᑐᖅ ᓱᓕ ᑕᐃᑦᓱᒪᙵᓂᐊᓗᓂ ᐃᓕᓴᕆᑐᐃᓐᓇᓲᑯᓗᒐᓗᐊᖅᑲᒃᑲ. ᖁᕕᐊᒋᔭᐹᓗᒋᓲᒃᑲ ᐃᓕᓴᕆᒐᒃᑭᑦ ᐃᒫᓪᓗ ᐅᑯᓂᖓ ᐃᔾᔪᔪᓃᑦᑐᓂᓪᓘᓐᓃᑦ, ᐅᕝᕙᓘᓐᓃᑦ ᐊᓯᖏᓐᓃᑦᑐᓂᒃ, ᐱᓯᕐᒥᓘᓐᓃᑦ. ᑕᐃᒃᑯᐊ ᑕᑯᓐᓇᙱᒃᑲᓗᐊᕋᒃᑭᑦ ᐅᐱᓐᓇᕋᓂ ᐊᓪᓚᓕᔭᙱᒃᑲᓗᐊᕋᒪ ᒪᓕᑲᐃᓐᓇᓲᖑᖃᑦᑕᕋᓗᐊᖅᑯᖓ ᐃᓕᑦᑐᑦᓴᕈᕐᓂᕋᓗᐊᕋᒪ ᑕᐃᑦᓱᒪᓂ. ᑕᐃᒃᑯᐊᓕ ᓯᓐᓇᒃᑑᒪᓂᕆᔭᑎᑦ. ᑕᐃᒪᓕ ᑕᐃᓐᓇ ᐃᓛ ᐱᓯᖅ ᐅᖓᑉᐸᐸᓪᓕᐊᓯᔪᕐᔫᔮᖅᑐᖅ ᑕᐃᒪᐃᓕᐅᕐᒫᑦ. ᐊᓈᓇᒐ ᐊᐅᓚᔾᔭᒪ ᑕᐃᒪ ᔭᒐᑦᑐᕐᔫᔮᖅᑲᐅᒻᒪᑕ. ᓯᓂᓕᕐᒥᒻᒪᑦ, ᓯᓂᓕᕐᒥᑎᓪᓗᑕ ᓱᓇᐅᕝᕙ ᓕᕐᒥᑎᓪᓗᓄᒃ. ᖃᓄᐊᐱᑭᐊᖅ ᓯᓐᓇᒃᑑᒪᓚᐅᖅᓯᒪᒻᒥᒐᒪ ᑭᖑᓂᖓᓂ. ᐃᓛ ᐃᖅᑲᐅᒪᑦᓯᐊᒐᓛᙱᓐᓇᒃᑯᓕ ᐊᑦᓱᐊᓗᑦᑕᐅᖅ ᐱᕕᐊᕐᓇᕐᒥᔫᒐᓗᐊᖅ. ᐃᓚᖏᑦ ᑲᒪᓇᒻᒪᕆᒃᑐᓂᒃ ᓯᓐᓇᒃᑑᖅᑲᓲᖑᒻᒪᑕ ᐅᓂᒃᑳᕈᓐᓇᕋᓗᐊᕐᒪᑕ ᖃᓄᑐᐃᓐᓇᖅ ᑭᐱᙳᐃᔭᐅᑎᒃᑰᖅᑐᒃᓴᓂᒃ ᑭᒃᑯᑐᐃᓐᓇᐃᑦ. ᐊᒻᒪ ᓱᓕ ᐅᓂᒃᑳᕐᓂᐊᓕᕐᒥᔪᖅ ᕿᓚᕝᕙᖅ ᐊᑕᒍᔪᖅ, ᐃᖃᓗᖕᒥᐅᖑᔪᖅ, ᐃᒫᖅᓯᒪᓪᓗᓂ ᑰᒃᑯᑦ ᓴᕐᕙᐅᓪᓗᓂ ᑎᒥᒥᓂᒃ ᑕᑯᓐᓇᖅᑰᔨᓚᐅᖅᓯᒪᓂᕕᓂᕐᒥᓂᒃ ᐅᓂᒃᑳᖅᑎᓪᓗᒍ ᑐᙵᓱᒃᑎᓚᐅᕐᒥᓚᕗᑦ. ᑖᕗᖓ ᑕᑉᐸᑦᓱᖓ ᐸᕐᓇᖅᑑᑉ ᑲᖏᖅᑐᐊᓗᐊᑕ ᕿᙳᐊᓂ ᑕᑉᐹᓂ ᓯᕐᓛᓚᐅᖅᓯᒪᔪᖓ. ᐃᓛ ᐃᐳᑦᑑᓗᐊᖃᑦᑕᔪᒐᑦᑕᓕ. ᐅᑎᔮᖃᑦᑕᑐᑦ ᐊᓄᕌᓚᕆᒻᒪᑦ. ᑕᐃᒫᓯ ᖁᔭᓱᒪᓯᓛᒍᒪ. ᑖᕗᖓ ᐊᑭᐊᓄᓚᐅᖅᓯᒪᒐᓐᓄᒃ ᐊᐃᑉᐸᕆᔭᕋᓗ ᓯᓂᑦᑕᕋᖅᐸᔪᒐᑦᑕᓕ ᑕᑉᐸᒧᑦ ᑎᕝᕙᒧᑦ. ᑐᒃᑐᓯᐅᖅᑐᑕ. ᑕᑉᐸᐅᔾᔮᕐᒪᑦ. ᑕᑉᐸ ᐅᓪᓗᖑᔾᔮᕐᒪᑦ ᐅᓂᒃᑳᕋ. ᖃᕕᑦᓵᒃᑯᑦ ᓯᕐᓛᕈᑎᒋᓚᐅᖅᓯᒪᔭᕋ. 25-ᓂᖅᑲᐃ ᐅᑭᐅᖃᕐᓇᖅᐳᑎᓐᓇᐃ ᑕᐃᑦᓱᒪᓂᐅᒃ. ᐋᑦᓲ. 25-ᖓ ᑖᓐᓇ. 1946-ᐅᑎᓪᓗᒍ ᓯᕐᓛᓚᐅᖅᓯᒪᔪᖓ. ᑕᑉᐸᐅᖓ ᐃᓛ ᑎᑉᐸᒨᖅᑐᑐᖅ. ᑰᒃᑯᑦ ᐃᑳᓱᐊᓕᓚᐅᖅᓯᒪᒻᒪᑦ ᒥᒐᓐᓄᑦ ᑕᑉᐸᐅᖓᑐᐃᓐᓇᖅᑐᓄᒃ. ᑕᓯᔪᖃᑦᑕᐅᑎᓪᓗᒍ ᑭᓯᐊᓂ ᑰᒑᓚᐅᕐᒪᑦ. ᑕᕝᕙ ᑰᒑᓗᒃᑰᕋᔅᓯ ᖃᓄᐃᓕᖕᒪᑕ ᓴᕐᕙᐅᓯᕕᑦ? ᓴᕐᕙᐅᙱᑦᑐᖓ ᑕᑉᐸᐅᖓᑐᐃᓐᓇᖅᑐᓄᒃ. ᑕᑉᐸᐅᖓ ᓯᓂᑦᑖᖅ ᑕᑉᐸᐅᖓ ᐅᖓᑖᓄᑦ ᑰ. ᐅᑎᕆᖅᑐᓄᓪᓗ ᑭᓯᐊᓂ ᓴᕐᕙᐅᓚᐅᖅᓯᒪᔪᖅ. ᖃᓄᐃᓕᑲᓪᓚᒃᑲᕕᑦ? ᑕᒪᓐᓇ ᑰᒃᑯᑦ ᐃᑳᕆᓱᐊᖅᑐᓄᒃ. ᐊᐃᑉᐸ ᐃᑳᕆᖅᑐᖅ. ᐃᓛᓕ ᐊᐅᓚᔭᖃᑦᑕᓕᕐᒪᑕ ᐅᑎᕆᐊᖅᑐᖓ. ᑕᓯᐅᑉ ᑐᖔᒍᕆᐊᖅᑐᓕᖅᑐᖓ. ᑐᖔᒍᓂ ᐃᓛ. ᕿᑭᖅᑕᐅᔭᒥᐅᕋᒪ ᐅᑎᕆᐊᕈᓐᓇᐃᓪᓗᖓᓗ. ᓇᒻᒪᒃᑲ ᖃᓪᓕᕈᒃᑲ ᐸᐅᖓᑐᐃᓐᓇᖅᑐᖅ ᐃᑳᕆᐊᖅᑲᐅᓗᐊᖅᑐᖓ. ᐅᓂᖅᑕᖃᑦᑕᒫᓕᖅᑐᖓ. ᖃᐃᒐᓪᓚᖃᑦᑕᖅᑕᕋ ᐊᑦᑐᓈᒥ ᐃᒋᑦᑎᐱᐅᔪᖓᓪᓗᖓ ᑖᓐᓇ ᐊᐃᑉᐸᕆᐊᕋ. ᑐᓴᔮᙱᑦᑐᖅ. ᑕᐅᑐᒐᓂᑎᓪᓗ? ᑕᐅᑐᑦᑐᖅ. ᐊᑭᑦᑎᐊᓃᑦᑐᖅ. ᖃᓄᐃᓐᓇᕋᒪᑭᐊᖅ, ᐃᓚᒃᑐᓐᓇᕋᒪᓗᑭᐊᖅ, ᐅᔭᓪᓗᑭᐊᖅ ᐊᐅᓚᔭᓐᓇᕐᒪᑦ. ᐅᔪᖓ. ᑕᐃᒪᓕ ᖃᐅᔨᒪᔪᓐᓃᖅᐱᑦ ᐅᕐᕈᒐᕕᑦ? ᖃᐅᔨᒪᒐᓗᐊᖅᑐᖓ ᑐᓴᖃᑦᑕᖅᑕᕋ ᓴᕐᕙᐅᓕᖅᑐᖓ. ᑐᒃᓯᐊᖅᑐᖅ. ᓱᓇᐅᕝᕙ. ᐅᓂᐊᖅᑐᖓ. ᐃᓯᒐᒃᑯ ᖃᐅᔨᒪᓚᐅᕋᓗᐊᖅᑐᖓ ᖃᐅᔨᒪᔪᓐᓃᖅᑐᖓ. ᐃᒫᓂᖅᐱᑦ ᓱᓕ? ᐊᓪᓛᑦ ᑎᓐᓂᕈᓗᒐ ᑕᑯᓐᓇᖅᑐᔮᒻᒫᕐᒥᔭᕋ ᐊᓂ ᓴᕐᕙᐅᔪᖅ. ᐹᓃᑉᐸᓪᓚᐃᓐᓇᕋᒪ. ᑎᒍᒥᐊᖅᑕᐅᓱᒋᓪᓗᖓ. ᖃᐅᔨᓚᒃᔪᖏᓕᕐᒥᔪᖓ. ᐃᓯᒐᒃᑲ ᖁᓐᓂᕐᒪᑕ. ᖃᑭᓯᒪᓕᖅᖢᑎᓪᓗ? ᖃᑭᓚᐅᕐᓇᖓ ᓱᓕ. ᑕᐃᒪ ᐃᕿᕙᓪᓕᐊᖅᑐᖓ ᓇᖏᖅᓯᒐᒪ. ᓇᖏᖅᓯᓪᓗᖓ. ᖁᑭᐅᑎᒐ ᑲᑕᒃᑕᐅ, ᐊᓪᓛᑦ ᐃᑉᐱᐊᕐᒥᐅᑕᒃᑲ ᑲᑕᒐᑦᓯᐊᖅᑐᒥᓃᑦ. ᕿᙳᑕᖅᓯᑦᑐᖓᓗ. ᐅᕙᒍᓐᓇᕐᒥᓇᒍ ᓱᓕ. ᓱᓕ ᐃᒫᓃᑉᐱᑦ? ᑕᓯᕐᒧᑦ ᖃᓪᓕᔪᕈᓘᔪᖓ ᑕᕝᕙ. ᑕᒪᔾᔭᕐᔪᔮᖅᑐᒍ ᑕᑯᓐᓇᖅᑕᕋ. ᐅᖃᐅᓐᓇᐃᔭᖃᖃᑦᑕᖅᑐᐊᕋᒪ ᑭᓯᐊᓂ ᐊᕝᕙᖁᑕᒋᐊᕆᒃᑯ. ᐊᑯᒪᓈᖅᑕᐅᓲᖑᒻᒪᑕᓕ ᑕᐅᓇᓂ ᑐᑭᐊᓂ ᑖᓐᓇ ᐊᑯᒪᓕᖅᑐᖅ ᐊᐃᑉᐸᕋ ᐳᕐᕆᓚᒃᑯᒪ ᓱᓕ ᑎᒍᓂᐊᕐᒥᖓ. ᐊᓱᐃᓛ ᐳᕐᕆᓚᒃᑐᕈᒻᒥᒐᒪ ᑎᒍᑐᐃᓐᓇᕌᖓᑦ. ᑰᒻᒥ. ᓯᑕᐅᑦᑐᐊᕈᓯᓪᓗᒍ. ᑐᕈᑲᓴᑉᐸᓪᓚᐃᔪᖓ, ᑲᔪᓯᕈᑲᓴᑉᐸᓪᓚᐃᔪᖓ. ᐊᐃᑉᐸᕋ ᐊᑕᐅᓯᐅᙱᑦᑐᐊᖅᓯᒪᒻᒪᑦ ᑐᒃᑐᒥᒃ. ᐅᓕᒃᓱᐊᕈᑐᐃᓐᓇᓕᕌᖓᑦ. ᐊᒧᒐᒥᑎ. ᐱᓱᓐᓂᐊᕆᓪᓗᓂ ᓱᓕ. ᓯᓚᐅᑎᓱᓐᓂᐊᕆᓪᓗ ᓯᓚᐅᑦᑐᐊᕐᒪᑦ. ᐊᓪᓛᑦ ᑕᐃᒃᑯᐊ ᑲᒪᒋᔫᒥᓚᐅᖅᓯᒪᔭᒃᑲ ᓇᒻᒪᒃᑲᓗ ᑲᒥᕈᓘᒃᑲ, ᕕᑦᑕᖃᖃᑦᑕᔪᖏᓐᓇᑦᑕᓕ, ᑲᒫᓗᖃᖃᑦᑕᔪᖏᓐᓇᑦᑕ. ᑲᒥᕈᓘᒃᑲᓗ ᓇᒻᒪᒃᑲᓗ ᐲᓚᐅᕐᓂᙱᑦᑐᐊᓕ ᐅᔭᒥᑦᑕᕋᑦᑕ ᑲᒥᕈᓗᒐ. ᑲᒥᕈᓘᒃᑲ. ᑕᐃᒃᑯᐊ ᑲᒪᒋᔪᔭᒃᑲ ᖃᓄᖅ ᐲᕐᓂᖏᒻᒪᑎᒃ. ᐃᑉᐱᐊᕐᒥᐅᑕᒃᑲ ᑲᑕᒃᑭᑦᑎᐊᖅᑐᒥᓃᑦ ᖃᓄᖅᑭᐊᖅ. ᖃᓄᖅ ᑰᒃ ᐃᑎᔪᐊᓘᕙᒥ? ᐃᑎᔪᐊ. ᑕᐅᓄᖓᓕ ᓯᑯᒧᑦ ᖃᓪᓕᒐᕕᑦ ᑭᓯᐊᓂ ᐊᒧᑦ. ᐊᑕᓯᕐᒧᑦ. ᐊᐃᑉᐸᒪᑦ ᐃᓄᓕᐊᕋᓯᒪᓚᐅᖅᓯᒪᖓ ᑕᐃᑦᓱᒪ. ᐃᓄᑑᙱᒃᑯᓄᒃ ᑲᔪᓯᑲᓴᑉᐸᓪᓚᐃᔪᖓ. ᑕᑉᐹᓂ ᑎᑉᐹᕐᒥ. ᐃᒻᒥᓂᒃ ᑕᐅᑐᖅᑐᔫᔮᖃᑦᑕᖅᑭᓕᖅᑭᑦ ᓴᕐᕙᐅᓪᓗᑎᑦ? ᐄ, ᐊᓪᓚᑎᓐᓂᕈᒃ ᓴᕐᕙᐅᔪᖅ ᑕᑯᓐᓇᖅᑐᔮᓛᖅᓯᒪᔭᕋ. ᑐᖁᖓᔪᕈᓘᓐᓇᒧᑦ ᐊᔪᕿᓗᐊᕐᒪᖔᑦ. ᐊᓂᖅᓵᖅᑐᑐᐃᓐᓇᒨᖅᐹᑦ? ᐋᒃᑲ, ᑐᒃᓯᐊᕐᒧᑦ ᑭᓯᐊᓂ ᐊᓂᖅᓵᖅᑎᑕᐅᓚᐅᖅᓯᒪᔪᖓ. ᑕᐃᓐᓇ ᐃᓗᖏᖅᓱᖅᑐᐊᕗᓪᓚᐃᓐᓂᕐᒪᑦ ᐊᐃᑉᐸᕆᐊᖅ. ᐊᐃᑉᐸᑐᐊᕆᓪᓗᒍ. ᑕᐃᒪᐃᓛᒃ ᑕᐅᓇᓂ ᐃᒫᓃᒻᒪᑦ ᑎᒦᑦ, ᑕᒫᓂ ᑕᑯᓐᓇᖅᑐᕐᔫᔮᓕᕋᕕᐅᒃ ᒪᕐᕉᓕᖅᑲᖓᖅᑰᔨᕖᑦ, ᐃᓛ ᐃᒻᒥᓂᒃ ᑎᒥᓐᓂᒃ ᑕᐅᑐᒃᑐᖅ, ᐃᓕᓐᓂᓕ ᑎᒥᖓᓂᒃ ᐊᓂᖅᓵᖅᑐᖅᑐᕐᔫᔮᖅᑐᕐᓕ? ᑕᕐᒪᖃᐃ. ᐃᕝᕕᓪᓚᕆᐅᓪᓗᓂ. ᐊᓪᓛᑦ ᓴᕐᕙᐅᔪᖅ ᑕᑯᓐᓇᓚᐅᖅᓯᒪᔭᕋ ᑎᓐᓂᕈᓗᒍ. ᖃᓄᖅ ᑯᐅᒃ ᖁᓛᓂ ᐅᕝᕙᓗ ᓄᓇᒦᑉᐱᑦ? ᓇᒦᓐᓂᖅᑯᖓ ᐅᓂᒃᑳᕆᐊᖅ ᓇᓗᓇᖅᑐᖅ. ᓴᓪᓗᖏᑦᑎᐊᖅᑐᖓ, ᓴᓪᓗᓚᐅᖅᓯᒪᙱᑦᑐᖓ. ᓴᓪᓗᓚᐅᖅᓯᒪᔪᓐᓃᖅ ᓴᓪᓗᐃᑦᑐᖅᑕᖃᙱᑦᑐᖅ, ᐃᓅᓐᓄᙱᑦᑐᖅ. ᑕᕝᕙ ᑕᑯᓐᓇᕋᕕᑦ ᐃᒻᒥᓂᒃ, ᐃᒫᒃ ᐃᒻᒥᓂᒃ ᑎᒥᖕᓂᒃ ᖃᐅᔨᒪᙱᓚᑎᑦ? ᐃᓛ ᑎᒥᖃᒃᑲᓐᓂᕐᒪᖔᖅᐱᑦ? ᒪᕐᕉᒃ ᖃᐅᔨᒪᙱᑦᑐᖓ. ᑎᒥᖃᖅᑐᖓ ᓱᓇ ᐊᑕᐅᓯᕐᒥ, ᑕᕐᒪᖃᖅᑐᐃᓐᓇᖅᑐᖓ. ᐃᓛ ᑖᓐᓇ ᑕᕝᕘᓇ ᖃᐅᔨᒐᕕᑦ ᓯᓐᓇᒃᑑᒪᔪᕐᔫᔮᖅᑭᑦ? ᓯᓐᓇᒃᑑᒪᔪᕐᔫᔮᓚᐅᖅᓯᒪᔪᖓ. ᑐᖁᖓᓕᕐᒪᒪᖃᐃ. ᐊᓪᓛᑦ ᑮᓇᕋᑕ ᓴᖅᑭᑲᐃᓐᓇᕋᐃᒻᒪᑦ ᑐᖁᖓᓕᕐᒪᕆᔪᒑᖓ ᐊᐃᑉᐸᕆᔭᒪ. ᑐᖁᖓᑐᖁᐃᓐᓇᐅᓇᕋᔭᖅ ᑮᓇᕈᐊ. ᐃᐱᕙᓪᓚᐃᓐᓇᕋᓗᐊᕋ. ᐊᑯᓂᑲᓪᓚᕈᓗᖃᐃ ᓴᕐᕙᐅᒐᓗᐊᖅᑭᑦ? ᐊᑯᓂᑲᓪᓚᕈᓗᒃ. ᐊᒃᓱᕕᖔᓗᒃᑕᐅᖅ ᕿᓚᕝᕙᖅ ᒫᓐᓇ ᓈᒻᒪᒃᓯᔭᕇᕐᒥᖕᒪᓪᓕ ᓄᖅᑲᕐᕕᒃᓴᕗᑦ. ᖁᔭᓐᓇᒦᒃ ᑕᐅᑐᕋᑖᕋᔅᓯ ᑭᐱᙳᐃᔭᐅᑎᓂᒃ ᐃᖃᓗᖕᓂ ᐋᖅᑭᒃᑕᐅᕙᒃᑐᓂᒃ. ᐅᖃᖅᑎᐅᕋᑖᖅᐳᖓᓗ ᐅᓕᐱᑲ ᐊᓇᕕᐊ ᐱᒃᓱᐃᓯ. ᒫᓐᓇᓕ ᑕᕝᕙᐅᕗᓯ. 10 ᖁᑭᐅᑎᑦ ᒪᓕᒐᒃᓴᖏᑦ. ᖃᕐᔪᕋᖅᑐᑎᑐᑦ ᓯᖅᑯᖅᑎᔾᔪᑦ ᐅᔾᔨᖅᑐᑦᓯᐊᖅᑕᕐᓗᒍ. ᓯᖅᑯᖅᑎᔾᔪᑎᒥᑦ ᑎᒍᓯᒋᐊᖅᑳᕐᓂᖅ ᖃᐅᔨᓴᖅᑳᕐᓗᒍ ᖃᕐᔩᖅᓯᒪᖕᒪᖔᑦ. ᒥᑎᖏᑦᑕᐅᑖᓗ ᐊᒃᑐᐊᑦᑕᐃᓗᒍ ᑭᓯᐊᓂ ᓯᖅᑯᕐᓂᐊᓕᕈᕕᑦ. ᐅᔾᔨᖅᑐᑦᓯᐊᖏᓐᓇᕐᓗᒍ ᓯᖅᑯᖅᑎᔾᔪᑎᐅᑉ ᓱᑉᓗᐊ ᓇᒧᑦ ᑐᕌᖅᑎᒻᒪᖔᑦ. ᑐᕌᖅᑎᑦᑕᐃᓕᑦᓯᐊᕐᓗᒍ ᓯᖅᑯᖅᑎᔾᔪᑎᐅᑉ ᓱᑉᓗᐊ ᐃᓄᖕᓄᑦ. ᓯᖅᑯᕐᓂᐊᖅᑕᖕᓂᓪᓗ ᑕᐃᒪ ᓱᓇᐅᖕᒪᖔᑦ ᐃᓕᑕᕆᖅᑳᕐᓗᒍ. ᓯᖅᑯᕆᐊᖅᑳᕋᑎᑦ ᑕᐃᒪ ᖃᐅᔨᓴᑦᓯᐊᖅᑕᕐᓗᑎᑦ ᐃᓄᒃᑕᖃᕐᒪᖔᑦ, ᓄᓇᒃᑯᕈᓕᑕᖃᕐᒪᖔᑦ, ᐊᑉᓱᓕᑕᖃᕐᒪᖔᑦ, ᐅᕝᕙᓘᓐᓃᑦ ᐃᒡᓗᕐᔪᐊᖅᑕᖃᐅᕐᒪᖔᑦ. ᓯᖅᑯᖅᑕᐃᓕᓗᑎᑦ ᒪᓂᖕᓂᕐᒧᑦ ᓯᑎᔫᑉᐸᑦ ᐅᕝᕙᓘᓐᓃᑦ ᐃᒪᕐᒧᑦ. ᕿᓇᓗᒃᑭᕿᓕᕌᖓᕕᑦ, ᐊᐃᕝᕕᕿᓕᕌᖓᕕᑦ, ᓇᑦᓯᓕᕿᓕᕌᖓᕕᑦ, ᐅᔾᔨᖅᑐᑦᓯᐊᕐᓗᒍ ᓯᖅᑯᕐᓂᐊᖅᑕᕕᑦ ᐅᖓᑖ. ᓯᖅᑯᖅᑎᔾᔪᑎᕕᑦ ᓱᑉᓗᐊ ᑐᕌᖅᑎᑦᑕᙱᓪᓗᒍ ᓱᓇᒥᐊᕐᒧᑦ ᓯᖅᑯᕈᒪᙱᑕᖕᓄᑦ. ᓯᖅᑯᖅᑎᔾᔪᑎᕕᑦ ᕿᙳᑖᓄᑦ ᕿᙳᒻᒥᑦᑕᙱᓪᓗᑎᑦ ᐅᕝᕙᓘᓐᓃᑦ ᐃᓕᑕᖅᓯᓇᓱᒃᑕᙱᓪᓗᑎᑦ ᐊᖑᓇᓱᒃᑐᓂᒃ. ᓯᖅᑯᖅᑎᔾᔪᑎᐅᑉ ᓱᑉᓗᐊᒍᑦ ᐊᒧᒋᐊᖅᑕᐃᓕᓗᒍ ᒥᒃᓯᖕᓄᑦ. ᐅᓪᓚᒃᑕᐃᓖᑦ, ᒪᔪᕋᖅᑕᐃᓖᑦ, ᕿᒡᒋᖅᑕᐃᓖᑦ, ᓯᖅᑯᖅᑎᔾᔪᑦ ᖃᕐᔩᖅᓯᒪᑎᓪᓗᒍ. ᑐᖅᑯᕐᓂᐊᕌᖓᒃᑎᒃ ᓯᖅᑯᖅᑎᔾᔪᑦ ᖃᕐᔪᕐᓗ ᑲᑎᒪᑦᑕᙱᓪᓗᒋᑦ. ᐊᔪᕐᓇᙱᑦᑕᕌᖓᑦ ᐱᓇᐃᖅᓯᒪᐃᓐᓇᕐᓗᒋᑦ. ᓯᖅᑯᖅᑎᔾᔪᑎᕕᑦ ᓱᑉᓗᐊ ᐅᕝᕙᓘᓐᓃᑦ ᒥᑎᖏᑦᑕᐅᑖ ᓴᓗᒪᑏᓐᓇᕆᐊᖅᑕᕐᓗᒍ. ᓯᖅᑯᖅᑎᔾᔪᑏᑦ ᐊᐳᒻᒧᓪᓘᓐᓃᑦ ᒪᓂᖅᑲᒧᓪᓘᓐᓃᑦ ᐊᒃᑐᖅᐸᑦ ᖃᕐᔪᐃᔭᖅᑳᕐᓗᒍ ᓴᓗᒪᖕᒪᖔᑦ ᖃᐅᔨᓴᙵᐃᓐᓇᕐᓗᒍ. ᓯᖅᑯᖅᑭᔾᔪᑦ ᐊᑐᙱᓕᕌᖓᖕᓂ ᐅᕝᕙᓘᓐᓃᑦ ᐃᖏᕐᕋᓕᕌᖓᕕᑦ ᐱᑎᒃᓯᑖᓃᑏᓐᓇᕐᓗᒍ. ᖃᕐᔪᐃᔭᐃᓐᓇᕐᓗᒍ ᓯᖅᑯᖅᑭᔾᔪᑏᑦ ᐊᑐᙱᓕᕌᖓᖕᓂ. ᖃᕐᔪᐃᔭᐃᓐᓇᕐᓗᒍ ᓯᖅᑯᖅᑭᔾᔪᑏᑦ ᐃᑎᕆᐊᕌᖓᕕᑦ ᑐᐱᕐᒧᓪᓘᓐᓃᑦ, ᐃᒡᓗᕐᔪᐊᕐᒧᓪᓘᓐᓃᑦ, ᓄᓇᒃᑯᕈᒻᒧᓪᓘᓐᓃᑦ, ᐅᕝᕙᓘᓐᓃᑦ ᖃᔭᕆᐊᕐᒧᑦ. ᐃᒥᖅᑕᐃᓖᑦ ᒪᖃᐃᒋᐊᕐᓗᑎᑦ, ᐅᕝᕙᓘᓐᓃᑦ ᒪᖃᐃᓪᓗᑎᑦ. ᒪᖃᐃᖃᑎᖃᖅᑕᐃᓖᑦ ᐃᒥᖅᓯᒪᔪᓂᑦ, ᐅᕝᕙᓘᓐᓃᑦ ᐃᒥᖅᐸᑦ.